ꓬꓰ-ꓢꓴ ꓡꓰ ꓐꓯ ꓡꓳ꓿ ꓥꓪ ꓔꓯ ꓢꓲ ꓒꓽꓳ ꓢꓲ ꓒꓽꓳ ꓘꓴ ꓢꓴ ꓮꓽ ꓙꓵ ꓟꓴꓽ ꓗꓪ ꓗꓴꓷꓼ ꓗꓪ ꓟꓽ ꓓꓵ ꓡꓰ ꓟꓴꓽ ꓗꓪ ꓗꓪ ꓔꓬ ꓟ ꓥꓪ ꓐꓹ ꓐ ꓠꓲꓹ ꓡꓶ ꓞꓳ ꓢꓴˍ ꓡꓰ ꓓꓵ ꓡꓰˍ ꓟ ꓥꓳ ꓐꓰ ꓐꓯ ꓔ ꓡꓳ꓿ ꓮꓽ ꓐꓹ ꓟ ꓐꓯ ꓘꓶ ꓠꓽ ꓠꓹ ꓢꓲ ꓞꓳ ꓫꓱˍ ꓟ ꓤ ꓠꓱ ꓤ ꓐꓴ ꓠꓬ ꓬꓲ ꓪꓽ ꓤꓶꓻ ꓗꓪ ꓞꓳ ꓙꓳ ꓢ ꓡꓳ꓿ ꓟꓸ ꓒ ꓟꓸ ꓟ ꓐꓯ ꓘꓶ ꓠꓽ ꓠꓹ ꓢꓲ ꓢꓯꓼ ꓕꓵꓼˍ ꓟ ꓢꓳ ꓤ ꓐꓴ ꓥ ꓟꓲ ꓢꓷꓸ ꓠꓲꓹ ꓢꓷꓸ ꓢꓴ ꓒꓬꓱꓼ ꓡ ꓐ ꓡ ꓡꓳ꓿ ꓖꓳ ꓡꓱ ꓥ ꓟꓲ ꓮꓽ ꓐꓹ ꓟ ꓟꓸ ꓒ ꓟꓸ ꓟ ꓐꓴ ꓐꓯ ꓘꓶ ꓮꓽ ꓙꓵ ꓕꓲ ꓘꓶꓽ ꓘꓴꓻ ꓡꓰ ꓔꓯ ꓠꓬ ꓠꓽ ꓠꓹ ꓟꓽ ꓐ ꓡ꓿ ꓮꓽ ꓘꓶꓸ ꓐꓯ ꓓꓻ ꓡꓳ꓾ ꓮꓽ ꓘꓶꓸ ꓠꓽ ꓠꓹ ꓡꓳ ꓐꓯ ꓟ ꓤ ꓠꓱ ꓤ ꓐꓴ ꓥ ꓟꓲ ꓮꓽ ꓐꓹ ꓟ ꓟꓸ ꓒ ꓟꓸ ꓟ ꓐꓯ ꓘꓶ ꓮꓽ ꓙꓵ ꓔꓯ ꓞꓳ ꓫꓱꓽ ꓟꓽ ꓐ ꓡ ꓟ ꓥ ꓡꓳ꓿ ꓚꓲ ꓛꓬ ꓠꓲꓹ ꓡꓶꓽ ꓜꓴꓻˍ ꓟ ꓡꓰ ꓕꓲ ꓗ ꓕꓲ ꓧꓪ ꓬꓰˍ ꓡꓳ ꓟꓽ ꓥ ꓡ꓿ ꓣꓳꓽ ꓠꓬ ꓮꓸ ꓫꓵ ꓬꓰˍ ꓥ ꓟꓲ ꓚꓲ ꓛꓬ ꓐꓱ ꓶ ꓮꓽ ꓟꓬꓹ ꓐꓱ ꓶ ꓜꓲꓽ ꓠꓹ ꓟ ꓧꓹ ꓠꓹ ꓟ ꓬꓴꓸ ꓙꓰˍ ꓡꓳ꓿ ꓕꓱ ꓡꓱ ꓜꓲꓽˍ ꓟ ꓧꓹ ꓟ ꓟꓬꓱꓽ ꓔꓯ ꓬꓰ ꓐ ꓡ ꓠꓹ ꓟ ꓠꓬ ꓪꓴ-ꓢ ꓐꓯ ꓘꓶ ꓔꓯ ꓠꓽ ꓠꓹ ꓢꓲ ꓞꓳ ꓫꓱꓽ ꓠꓹ ꓟ ꓔꓲ ꓒ ꓔꓲ ꓟ ꓐꓴ ꓘꓴ ꓜꓲ ꓞꓳ ꓟꓸ ꓒ ꓟꓸ ꓟ ꓐꓴ ꓬꓲ ꓪꓽ ꓟꓸ ꓖꓶ ꓡ ꓟ ꓔꓯ ꓠꓽ ꓡꓳ ꓘꓳ ꓣꓴ ꓢꓲ ꓠꓬꓲ ꓚꓲ ꓛꓬ ꓤꓶꓻ ꓗꓪ ꓡꓯꓼ ꓕꓲ ꓞꓳ ꓫꓱꓽ ꓠ ꓗꓹ ꓡꓳ꓿ ꓪꓴ-ꓢ ꓐꓯ ꓘꓶ ꓑ ꓙꓽ ꓢꓲ ꓞꓳ ꓫꓱꓽ ꓠꓹ ꓟ ꓐꓱ ꓶ ꓠꓬ ꓪꓴ-ꓢ ꓔꓯ ꓚꓵ ꓚꓵ ꓠꓲꓹ ꓠꓵ ꓪ ꓡꓳ꓿ ꓚꓵ ꓚꓵ ꓙꓵꓻ ꓠ ꓗꓹ ꓡꓳ꓿ ꓕꓱ ꓡꓱ ꓪꓴ-ꓢ ꓔꓯ ꓠꓲꓹ ꓠꓵ ꓢꓲ ꓙꓵꓻ ꓕꓯ ꓠꓬ ꓪꓴ-ꓢ ꓐꓯ ꓘꓶ ꓔꓯ ꓞꓳ ꓫꓱꓽ ꓐ ꓡ ꓡꓳ꓿ ꓠꓽ ꓠꓹ ꓢꓲ ꓠꓬꓲ ꓚꓵ ꓚꓵ ꓞꓳ ꓫꓱꓽ ꓕꓯ ꓠꓬ ꓟꓴꓽ ꓗꓪ ꓗꓴꓷꓼ ꓗꓪ ꓗꓽ ꓔ ꓓꓴ ꓟꓽ ꓙꓳ ꓙꓳ ꓓꓵꓽ ꓙꓰ ꓐ ꓡ ꓡꓳ ꓐꓰ ꓢꓲ ꓒꓽ ꓬꓰ-ꓢꓴ ꓡꓰ ꓐꓯ ꓡꓳ꓿ ꓮ ꓟꓶ ꓕꓯ ꓢꓲ ꓒꓽ ꓬꓰ-ꓢꓴ ꓐꓯ ꓟꓸ ꓖꓶ ꓡ ꓟ ꓔꓯ ꓚꓲ ꓛꓬ ꓠꓲꓹ ꓟ ꓗꓪ ꓗꓶ ꓔ ꓢꓲ ꓞꓳ ꓙꓳ ꓙꓰˍ ꓟ ꓡꓰ ꓟ ꓞꓲ ꓠꓱꓸ ꓐꓯꓼ ꓢꓴ ꓔꓯ ꓥ ꓟꓲ ꓐꓯ ꓟꓸ ꓖꓶ ꓕꓯ ꓠꓽ ꓚꓲ ꓛꓬ ꓦꓲ ꓔꓯ ꓡꓳꓹ ꓓꓰ ꓕꓯ ꓢꓲ ꓗꓪ ꓫꓸ ꓔ ꓟ ꓢꓷꓸ ꓠꓲ ꓞꓳ ꓢꓴˍ ꓡꓰ ꓐꓰ ꓗꓹ ꓡꓳ ꓐꓰ ꓟ-ꓕꓲ-ꓕꓳ ꓶ 7 ꓕꓱ 21 ꓝꓲ ꓗꓪ ꓢꓲ ꓒꓽ ꓬꓰ-ꓢꓴ ꓡꓰ ꓫꓬꓻ ꓫꓬꓻ ꓡꓰ ꓟꓸ ꓖꓶ ꓔ ꓟ ꓥ ꓡꓳ꓿ ꓖꓳ ꓡꓱ ꓠꓬꓲ ꓟꓬꓽ ꓠꓬꓲ ꓐꓯ ꓠꓲꓹ ꓫꓵˍ ꓟ ꓠꓬ ꓟꓴꓽ ꓗꓪ ꓗꓴꓷꓼ ꓗꓪ ꓞꓲ ꓬꓰ ꓠꓹ ꓟ ꓠꓬ ꓝꓲ ꓢꓴ ꓢꓲ ꓤ ꓒꓬꓱꓼ ꓕꓲ ꓗ ꓟꓽ ꓥ꓿ ꓢꓲꓽ ꓫꓬ ꓕꓳ ꓶ ꓔꓯ ꓵ ꓔꓬ ꓕꓲ ꓗ ꓟꓴꓽ ꓗꓪ ꓗꓴꓷꓼ ꓗꓪ ꓞꓲ ꓬꓰ ꓟꓽ ꓓ꓿ ꓔꓲ ꓒ ꓔꓲ ꓟ ꓐꓴ ꓟꓸ ꓟꓲ ꓚ ꓟꓸ ꓒ ꓟꓸ ꓟ ꓐꓴ ꓡꓰ ꓟꓸ ꓖꓶ ꓡ ꓟ ꓔꓯ ꓠꓽ ꓠꓹ ꓔꓬ ꓕꓲ ꓗ ꓟꓽ ꓓ꓿ ꓪꓴ-ꓢ ꓠꓲꓹ ꓡꓶꓽ ꓚꓪ ꓟ ꓡꓰ ꓞꓳ ꓫꓱ ꓢꓲ ꓡꓯꓼ ꓕꓲ ꓞꓳ ꓙꓳˍ ꓕꓯ ꓡꓰ ꓟꓴꓽ ꓗꓪ ꓗꓴꓷꓼ ꓗꓪ ꓞꓲ ꓬꓰ ꓐ ꓡ ꓡꓳ ꓐꓰ ꓢꓲ ꓒꓽ ꓬꓰ-ꓢꓴ ꓡꓰ ꓐꓯ ꓡꓳ꓿